ꓬꓲ ꓝꓴꓲ ꓮꓽ ꓟꓬꓹ ꓠꓬ ꓖꓽ ꓖꓶˍ ꓟ ꓟꓶˍ ꓡꓳ꓿ ꓮ ꓡꓲꓳ ꓐꓯ ꓠꓬ ꓬꓲ ꓠꓬ ꓮꓽ ꓘꓶꓸ ꓠꓲꓹ ꓠꓵˍ ꓟ ꓑꓶꓸ ꓓꓴ ꓥ ꓡꓳ꓿ ꓢꓲꓽ ꓫꓬ ꓕꓳ ꓶ 1 ꓕꓱ ꓟ ꓠꓬ ꓠꓬꓲꓸ ꓠꓬꓲ ꓟ ꓢꓲꓽ ꓫꓬ ꓕꓳ ꓶ ꓥ ꓟ ꓡꓴꓽ ꓘꓹ ꓕꓳ ꓶ 7 ꓕꓱ 36 ꓝꓲꓸ ꓗꓪ ꓐꓰ 50 ꓝꓲꓸ ꓗꓪ ꓞꓲ ꓟ ꓢꓲꓽ ꓫꓬ ꓕꓳ ꓶ 1 ꓗꓪ ꓟ ꓕꓲ ꓟ ꓥ ꓡꓳ꓿ ꓝꓴꓲ ꓙꓳˍ ꓟ ꓤ ꓟꓶ ꓤ ꓕꓲ ꓣꓳ ꓠꓬ ꓙꓽ ꓣꓳ ꓠꓲꓹ ꓡꓰ ꓓꓵꓽ ꓡ ꓢꓲ ꓢꓲ ꓒꓽ ꓬꓲ ꓞꓲ ꓒꓯꓹ ꓔꓯ ꓬꓲ ꓟꓬ ꓐꓲ ꓡꓰ ꓞꓲꓽ ꓖꓶ ꓗꓷ ꓢꓲ ꓠꓬꓲ ꓬꓲ ꓪꓴꓸ ꓛꓱꓽ ꓡꓰ ꓫꓱꓹ ꓖꓶ ꓗꓷ ꓢꓲ ꓠꓬꓲ ꓬꓰ-ꓢꓴ ꓬꓲ ꓞꓲ ꓒꓯꓹ ꓗꓪ ꓐꓳꓼ ꓖꓶ ꓫꓳ ꓠꓱ ꓞꓶ ꓟꓲ ꓖꓶ ꓐꓰ ꓬꓰˍ ꓡꓳ꓿ ꓢꓲ ꓒꓽ ꓔꓯ ꓖꓳ ꓡꓱ ꓬꓰ ꓖꓶ ꓢꓴ ꓠꓽ ꓟꓽ ꓙꓳ꓿ ꓤ ꓟꓶ ꓤ ꓗꓳ ꓕꓲ ꓣꓳ ꓟ ꓠꓽ ꓢꓲ ꓒꓽ ꓬꓰ-ꓢꓴ ꓔꓯ ꓠꓲꓹ ꓠꓵˍ ꓟ ꓠꓲꓹ ꓟ ꓡꓰ ꓜꓲꓻˍ ꓟ ꓠꓲꓹ ꓟ ꓡꓰ ꓙꓽ ꓣꓳ ꓠꓲꓹ ꓡꓰ ꓬꓰ ꓖꓶˍ ꓡꓳ꓿ ꓕꓲ ꓚꓱꓹ ꓐꓯ ꓪ ꓠꓬ ꓬꓲ ꓠꓬ ꓬꓲ ꓝꓴꓲ ꓪꓽ ꓒꓵꓽ ꓔꓯ ꓚꓱꓹ ꓗꓷ ꓟ ꓥ ꓡꓳ꓿ ꓣꓳ ꓐꓴ ꓥ ꓟꓲ ꓣꓳ ꓬꓲ ꓛꓬ ꓬꓲ ꓥꓳꓽ ꓡꓰ ꓟ ꓝꓴꓲ ꓐꓱ ꓶ ꓠꓲꓹ ꓥꓪ ꓟ ꓠꓲꓹ ꓟ ꓡꓰ ꓓꓵꓽ ꓙ ꓒꓳꓹ ꓬꓲꓼ ꓡ ꓠꓲꓹ ꓫꓵˍ ꓟ ꓠꓲꓹ ꓟ ꓙꓳ ꓠꓹ ꓟ ꓬꓴꓸ ꓚꓰꓼˍ ꓡꓳ꓿ ꓝꓴꓲ ꓪꓽ ꓒꓵꓽ ꓚꓱꓹ ꓠꓹ ꓟ ꓐꓱ ꓶ ꓠꓲꓹ ꓟ ꓡꓶꓸ ꓠꓹ ꓟ ꓬꓴꓸ ꓚꓰꓼˍ ꓡꓳ꓿ ꓬꓴꓸ ꓚꓰꓼˍ ꓡꓳ꓿ ꓠꓲꓹ ꓟ ꓡꓶꓸˍ ꓟ ꓠꓲꓹ ꓟ ꓡꓰ ꓙꓽ ꓣꓳˍ ꓟ ꓠꓲꓹ ꓟ ꓡꓰ ꓚꓲ ꓛꓬ ꓝꓴꓲ ꓐꓱ ꓶ ꓠꓲꓹ ꓥꓪ ꓟ ꓠꓲꓹ ꓟ ꓡꓰ ꓝꓴꓲ ꓛꓬ ꓣꓳˍ ꓕꓯ ꓡꓰ ꓣꓳ ꓝꓴꓲ ꓠꓬ ꓖꓽ ꓖꓶˍ ꓟ ꓟꓶˍ ꓡꓳ꓿ ꓣꓳ ꓮꓽ ꓟꓬꓹ ꓔꓶ ꓔ ꓠꓬ ꓮꓽ ꓟꓬꓹ ꓶꓼ ꓫ ꓟꓶˍ ꓥꓳ꓿ ꓖꓳ ꓟ ꓡꓰ ꓐꓰ ꓪꓴ-ꓢ ꓔꓯ ꓣꓳ ꓠꓬ ꓐꓯ ꓘꓶꓽ ꓗꓪ ꓐꓰˍ ꓡꓰ ꓠꓲꓹ ꓠꓵˍ ꓟ ꓟꓽ ꓥ ꓥ ꓕꓲ ꓠꓬꓲꓸ ꓡꓰ ꓕꓲ ꓠꓬꓲ ꓞꓳ ꓜꓴꓻ ꓔꓬ ꓟ ꓚꓱꓹ ꓞꓳ ꓫꓱꓽ ꓔꓬ ꓟ ꓚꓱꓹ ꓗꓪ ꓐꓰ ꓠꓲꓹ ꓠꓵ ꓠꓹ ꓟ ꓬꓴꓸ ꓚꓰꓼˍ ꓡꓳ꓿ ꓟꓷꓽ ꓠꓷꓹ ꓘꓶꓽ ꓗꓪ ꓠꓬ ꓪꓴ-ꓢ ꓪꓴ-ꓢ ꓐꓰ ꓐꓯ ꓔꓬ ꓢꓲ ꓚꓵ ꓚꓵ ꓣꓱꓽ ꓬꓰˍ ꓟ ꓠꓬ ꓟꓽ ꓞꓲ ꓟ ꓬꓰ ꓖꓳ ꓡꓱ ꓬꓰ ꓟꓽ ꓓ꓿ ꓣꓳ ꓠꓬ ꓕꓲ ꓞꓲꓼ ꓕꓲ ꓑ ꓚꓴꓸ ꓟꓶ ꓠꓹ ꓟ ꓐꓱ ꓶ ꓝꓴꓲ ꓮꓽ ꓟꓬꓹ ꓖꓽ ꓖꓶ ꓟꓶ ꓠ ꓔ ꓡꓳ꓿ ꓝꓴꓲ ꓮꓽ ꓟꓬꓹ ꓖꓽ ꓖꓶ ꓟꓶ ꓠꓹ ꓟ ꓐꓱ ꓶ ꓠꓬ ꓪꓴ-ꓢ ꓔꓯ ꓟꓬꓽ ꓠꓬꓲ ꓠꓲꓹ ꓠꓵ ꓠ ꓗꓹ ꓟ ꓥ ꓡꓳ꓿